ꓠꓬꓲꓸ ꓠꓬꓲ ꓥꓯ ꓕꓲ ꓠꓬꓲ ꓡꓰ ꓕꓲ ꓠꓬꓲ ꓗꓹ ꓛꓲ ꓪ ꓡꓰ ꓝꓲ ꓐꓯ ꓟ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓮ ꓟꓶ ꓟ ꓜꓶꓻ ꓗꓪ ꓞꓳ ꓡꓱ ꓮꓽ ꓟꓬꓹ ꓔꓯ ꓡꓳꓸ ꓠꓬꓲ ꓥꓯ ꓟꓽ ꓗꓹ ꓛꓲˍ ꓐꓰ ꓐꓯ ꓔꓬ ꓡꓳ꓿ ꓟꓽ ꓗꓹ ꓛꓲˍ ꓟ ꓥꓯ ꓮ ꓡꓲ ꓔ ꓠꓲ ꓟꓽ ꓗꓹ ꓛꓲˍ ꓥ ꓢꓲ ꓢꓷꓸ ꓠꓲꓹ ꓑꓶꓸ ꓓꓴ ꓥ ꓫꓵꓽ ꓑꓶꓸ ꓓꓴ ꓕꓲ ꓫꓵꓽ ꓫꓵꓽ ꓗꓪ ꓐꓰ ꓥ ꓐꓷˍ ꓥꓳ꓿ ꓞꓳ ꓡꓱ ꓪꓴꓻ ꓠꓲꓹ ꓗꓪ ꓔꓶ ꓙꓱꓼ ꓟꓶꓽ ꓡꓰ ꓔꓬ ꓡꓳ꓿ ꓙꓰ ꓠꓹ ꓟ ꓙ ꓖꓴ ꓟꓶꓽ ꓡꓰ ꓔꓬ ꓡꓳ꓿ ꓕꓱ ꓡꓱ ꓗꓷ ꓡ ꓕꓯ ꓟꓽ ꓗꓹ ꓛꓲˍ ꓟ ꓗꓷ ꓡ ꓟ ꓥ ꓡꓳ꓿ ꓝꓸ ꓢꓲ ꓠꓬꓲ ꓮ ꓡꓲ ꓬꓰ ꓠ ꓔ ꓐꓯˍ ꓟ ꓕꓱ ꓟ ꓔꓯ ꓙꓽ ꓟꓶ ꓡ ꓕꓯ ꓞꓳ ꓡꓱ ꓐꓴ ꓠꓯꓸꓼ ꓗꓪ ꓙ ꓖꓴ ꓟꓶꓽ ꓡꓰˍ ꓟ ꓮꓽ ꓟꓬꓹ ꓗꓪ ꓛꓲ ꓔꓳꓹ ꓜꓳꓽ ꓠꓬꓲˍ ꓡꓳ꓿ ꓕꓱ ꓡꓱ ꓗꓷ ꓠꓬꓹ ꓕꓯ ꓣꓳ ꓪꓴꓻ ꓠꓬ ꓟꓽ ꓗꓹ ꓛꓲ ꓡ ꓥꓳ꓿ ꓕꓲ ꓠꓬꓲ ꓡꓰ ꓕꓲ ꓠꓬꓲ ꓠꓲꓹ ꓟ ꓫꓸ ꓓꓴˍ ꓓꓰꓽ ꓓꓴ ꓙꓽ ꓪꓴꓽ ꓧꓶ ꓓꓴˍ ꓓꓰꓽ ꓗꓹ ꓛꓲˍ ꓟ ꓟꓽ ꓙꓳˍ ꓟ ꓦꓬꓼ ꓠꓬꓲ ꓥ ꓟꓲ ꓙꓳˍ ꓐꓷˍ ꓥꓳ꓿ ꓖꓳ ꓡꓱ ꓐꓰ ꓥ ꓟꓲ ꓠꓲꓹ ꓟ ꓔ ꓫꓸ ꓗꓹ ꓛꓲ ꓠꓹ ꓟ ꓐꓱ ꓶ ꓮ ꓡꓲ ꓔꓬ ꓠ ꓔꓯ ꓐꓯˍ ꓟ ꓔꓯ ꓐꓰ ꓟꓽ ꓖꓶ ꓩꓴ ꓡ ꓥꓳ꓿ ꓦꓬꓼ ꓠꓬꓲ ꓥꓯ ꓕꓲ ꓠꓬꓲ ꓡꓰ ꓕꓲ ꓠꓬꓲ ꓗꓳ ꓡꓳ ꓡ ꓟ ꓡꓰ ꓐꓰ ꓣꓳ ꓠꓲꓹ ꓟ ꓔꓯ ꓥ ꓟꓲ ꓬꓲ ꓫꓵꓼ ꓗꓷ ꓠ ꓢꓰ ꓕꓴ ꓠ ꓔ ꓡꓳ꓿ ꓣꓳ ꓠꓯꓸꓼ ꓗꓪ ꓟꓽ ꓗꓹ ꓛꓲˍ ꓟ ꓕꓱ ꓟ ꓥꓯ ꓣꓳ ꓠꓯꓸꓼ ꓗꓪ ꓫꓸ ꓓꓴ ꓟꓬꓽ ꓓꓴ ꓠꓲꓹ ꓫꓸ ꓟꓬ ꓫꓸ ꓓꓴ ꓮꓽ ꓟꓬꓹ ꓗꓪ ꓛꓲ ꓙꓳˍ ꓟ ꓪꓴꓸ ꓠꓬꓲ ꓥ ꓡꓳ꓿ ꓕꓱ ꓡꓱ ꓗꓷ ꓡ ꓕꓯ ꓣꓳ ꓬꓲ ꓪꓴꓸ ꓕꓲ ꓗꓰ ꓠ ꓔ ꓟ ꓠꓬ ꓫꓸ ꓓꓴ ꓟꓬꓽ ꓓꓴ ꓓꓴ ꓙꓽ ꓪꓴꓽ ꓧꓶ ꓓꓴ ꓮꓽ ꓙꓵ ꓣꓳ ꓠꓲꓹ ꓟ ꓐꓰ ꓣꓳ ꓳꓸ ꓠꓶꓸ ꓗꓪ ꓓꓴ ꓡ ꓕꓯ ꓕꓱ ꓟ ꓔꓯ ꓡꓳ ꓒꓲ ꓗꓹ ꓛꓲ ꓠꓹ ꓟ ꓐꓱ ꓶ ꓠꓴ ꓟꓬꓱꓽ ꓬꓰ ꓠꓲꓹ ꓫꓵˍ ꓟ ꓕꓲ ꓫꓵꓽ ꓫꓵꓽ ꓔꓯ ꓟꓬꓱꓽ ꓬꓰ ꓪ ꓡꓰ ꓝꓲ꓿ ꓝꓮꓲ ꓟꓽ ꓞꓲ ꓠꓴ ꓠꓲꓹ ꓫꓵˍ ꓟ ꓟꓴꓽ ꓗꓪ ꓔꓯ ꓠ ꓠꓹ꓿ ꓝꓮꓲ ꓟꓽ ꓞꓲ ꓠꓴ ꓠꓲꓹ ꓟ ꓢ ꓡꓰ ꓠꓽ ꓠꓴ ꓬꓰ ꓐ ꓡ ꓟ ꓕꓲ ꓒꓳꓹ ꓗꓪ ꓐꓰ ꓬꓰ꓿ ꓕꓱ ꓡꓱ ꓬꓰ ꓠꓬ ꓠꓴ ꓠꓯꓸꓼ ꓗꓪ ꓫꓸ ꓓꓴ ꓟꓬꓽ ꓓꓴ ꓟꓽ ꓙꓳ ꓡ ꓥꓳ꓿ ꓠꓲꓹ ꓫꓸ ꓟꓬ ꓫꓸ ꓓꓴ ꓮꓽ ꓙꓵ ꓔꓯ ꓠꓴ ꓪꓴꓸ ꓠꓶꓸ ꓗꓪ ꓕꓽ ꓗꓶꓸ ꓔ꓿ ꓣꓳ ꓠꓲꓹ ꓟ ꓔꓯ ꓗꓹ ꓛꓲ ꓛꓲˍ ꓐꓰ ꓛꓬ꓿ ꓣꓳ ꓠꓯꓸꓼ ꓗꓪ ꓟꓽ ꓗꓹ ꓛꓲˍ ꓟ ꓕꓱ ꓟ ꓠꓬ ꓬꓲꓼ ꓟꓶ ꓟꓽ ꓐꓳˍ ꓟ ꓪꓴꓸ ꓠꓬꓲ ꓥ ꓡꓳ꓿ ꓖꓳ ꓡꓱ ꓔ ꓟ ꓪꓴꓸ ꓠꓬꓲ ꓟꓶꓽ ꓘꓶꓼ ꓗꓪ ꓥ ꓟꓲ ꓠꓲꓹ ꓞ ꓬꓲꓼ ꓟꓶ ꓪ ꓡꓰ ꓝꓲ꓿ ꓕꓲ ꓗ ꓕꓲ ꓧꓪꓹ ꓣꓳ ꓠꓬ ꓠꓲꓹ ꓟ ꓫꓸ ꓢꓲ ꓠꓲ ꓬꓲꓼ ꓟꓶ ꓟꓽ ꓕꓳꓽ ꓔ꓿ ꓕꓱ ꓡꓱ ꓬꓲꓼ ꓟꓶ ꓟꓽ ꓕꓳꓽ ꓔ ꓕꓯ ꓟꓬꓽ ꓠꓬꓲ ꓐꓶꓹ ꓠꓬꓲ ꓣꓳ ꓠꓯꓸꓼ ꓗꓪ ꓠꓲꓹ ꓟ ꓫꓸ ꓓꓴ ꓓꓴꓽ ꓙꓽ ꓪꓴꓽ ꓧꓶ ꓓꓴ ꓟꓬꓽ ꓡ ꓢꓲ ꓣꓳ ꓧꓪꓽ ꓖꓳ ꓓꓱ ꓕꓲ ꓒꓳꓹ ꓗꓪ ꓥ ꓟꓲ ꓠꓻ ꓓꓴ ꓕꓱ ꓡꓱ ꓗꓷ ꓡ ꓥꓳ꓿ ꓬꓲꓼ ꓟꓶ ꓐꓯˍ ꓟ ꓕꓱ ꓟ ꓠꓬ ꓮꓽ ꓘꓶꓸ ꓙꓲˍ ꓟ ꓟꓬꓱꓽ ꓕꓲ ꓫꓵꓽ ꓥ ꓡꓳ꓿ ꓠꓴ ꓠꓯꓸꓼ ꓗꓪ ꓠꓲꓹ ꓟ ꓫꓸ ꓓꓴ ꓠꓲꓹ ꓟ ꓟꓽ ꓢ ꓓꓴ ꓙꓳˍ ꓕꓯ ꓠꓴ ꓠꓲꓹ ꓟ ꓢ ꓡꓰ ꓠꓹ ꓟ ꓐꓱ ꓶ ꓕꓳ ꓶ ꓵ꓿ ꓖꓳ ꓟ ꓡꓰ ꓐꓰ ꓟꓽ ꓞꓲ ꓠꓴ ꓜꓽ ꓠꓲꓹ ꓫꓵˍ ꓟ ꓮꓽ ꓙꓵ ꓔꓯ ꓜꓽ꓿ ꓕꓱ ꓡꓱ ꓬꓰ ꓠꓬ ꓠꓴ ꓠꓯꓸꓼ ꓗꓪ ꓗꓹ ꓛꓲ ꓓꓴ ꓗꓷ ꓡ ꓥꓳ꓿ ꓕꓱ ꓟ ꓡꓰ ꓐꓰ ꓟꓽ ꓞꓲ ꓠꓴ ꓠꓯꓸꓼ ꓗꓪ ꓠꓲꓹ ꓟ ꓫꓸ ꓓꓴ ꓓꓴꓽ ꓙꓽ ꓪꓴꓽ ꓧꓶ ꓓꓴ ꓙꓳˍ ꓕꓯ ꓮ ꓟꓶ ꓠꓬ ꓪꓴꓽ ꓟꓴ ꓡ ꓟ ꓜꓶꓽ ꓥ ꓟ ꓪꓴꓸ ꓠꓬꓲ ꓠꓴ ꓩꓴꓸ ꓗꓪ ꓐꓰ ꓜꓱꓽ ꓢꓲ ꓠꓬꓲ ꓠꓴ ꓠꓲꓹ ꓟ ꓢ ꓡꓰ ꓠ ꓔꓳꓸ ꓫꓵꓽ ꓕꓳ ꓶ ꓕꓲ ꓫꓵꓽ ꓫꓵˍ ꓐꓰ ꓝꓮꓲ ꓟꓽ ꓞꓲ ꓢꓯꓸ ꓐꓬꓱꓽ ꓕꓲ ꓟ ꓟ ꓔꓯ ꓠꓴ ꓡꓳꓸ ꓟꓳꓻ ꓬꓯꓼ ꓠꓬ ꓠꓴ ꓠꓯꓸꓼ ꓗꓪ ꓠꓲꓹ ꓟ ꓫꓸ ꓓꓴ ꓮꓽ ꓙꓵ ꓠꓬ ꓟꓶꓽ ꓡꓰ ꓡ ꓥꓳ꓿ ꓖꓳ ꓡꓱ ꓔ ꓟ ꓪꓴꓸ ꓠꓬꓲ ꓗꓹ ꓛꓲ ꓓꓴ ꓕꓱ ꓟ ꓠꓬ ꓣꓳ ꓚꓲꓸ ꓛꓬ ꓣꓳ ꓧꓪ ꓠ ꓠ ꓔ ꓡꓳ꓿ ꓗꓸ ꓛꓲ ꓓꓴ ꓕꓱ ꓟ ꓥꓯ ꓢꓴ ꓠꓯꓸꓼ ꓗꓪ ꓐꓰ ꓟꓽ ꓡ꓾ ꓣꓳꓽ ꓠꓯꓸꓼ ꓗꓪ ꓡꓰ ꓥ ꓡꓳ꓿ ꓣꓳꓽ ꓪꓴꓸ ꓠꓶꓸ ꓠꓲꓹ ꓟ ꓗꓪ ꓐꓰ ꓥ ꓡꓳ꓿ ꓣꓳꓽ ꓙꓲˍ ꓟ ꓔꓯ ꓙꓽ ꓟꓶˍ ꓠꓬ ꓙꓲˍ ꓟ ꓒꓬꓱꓼ ꓡ ꓥꓳ꓿ ꓓꓴꓽ ꓙꓽ ꓧꓶ ꓓꓴ ꓠꓲꓹ ꓟ ꓫꓸ ꓓꓴ ꓔꓯ ꓡꓰ ꓠꓴ ꓓꓴꓽ ꓙꓽ ꓐꓯ ꓠꓬ ꓬꓲ ꓖꓳ ꓡꓰ ꓒꓬꓱꓼ ꓡ ꓥꓳ꓿ ꓖꓳ ꓡꓱ ꓔ ꓟ ꓪꓴꓸ ꓠꓬꓲ ꓠꓲꓹ ꓠꓹ ꓟ ꓞꓳ ꓡꓰ ꓤ ꓐꓴ꓾ ꓣꓳꓽ ꓠꓯꓸꓼ ꓗꓪ ꓔꓶ ꓙꓱꓼ ꓟꓶꓽ ꓡꓰˍ ꓪ ꓡꓰ ꓠꓲꓹ ꓟ ꓫꓸ ꓓꓴ ꓓꓴꓽ ꓙꓽ ꓧꓶ ꓓꓴ ꓙꓳˍ ꓕꓯ ꓠꓴ ꓠꓲꓹ ꓟ ꓕꓽ ꓐꓬ ꓡꓰ꓿ ꓠꓴ ꓠꓲꓹ ꓟ ꓔꓯ ꓕꓲ ꓑꓹ ꓤ ꓦ ꓦ ꓢꓲ ꓠꓬꓲ ꓟꓽ ꓙꓲˍ ꓟ ꓣꓳꓽ ꓠꓲꓹ ꓟ ꓠꓯꓸꓼ ꓗꓪ ꓙꓳˍ ꓟ ꓓꓴꓽ ꓙꓽ ꓓꓴ ꓮꓽ ꓙꓵ ꓔꓯ ꓡꓳ ꓩꓴ ꓗꓷ ꓢꓲ ꓠꓬꓲ ꓙꓲˍ ꓟ ꓕꓲ ꓒꓳꓹ ꓗꓪ ꓓꓴꓽ ꓙꓽ ꓐ ꓡ ꓠꓹ ꓟ ꓠꓽ ꓣꓳꓽ ꓮꓽ ꓘꓶꓸ ꓢꓯꓼ ꓕꓴ ꓠꓽ ꓔ ꓡꓳ꓿ ꓖꓳ ꓡꓱ ꓔ ꓟ ꓪꓴꓸ ꓠꓬꓲ ꓣꓳꓽ ꓟꓲ ꓠꓯ ꓗꓪ ꓕꓲ ꓑꓹ ꓤ ꓢꓯꓸ ꓔꓬ ꓟ ꓤꓶꓻ ꓗꓪ ꓣꓳꓽ ꓠꓯꓸꓼ ꓗꓪ ꓠꓲꓹ ꓟ ꓫꓸ ꓓꓴ ꓓꓴꓽ ꓙꓽ ꓧꓶ ꓓꓴˍ ꓓꓰꓽ ꓕꓽ ꓗꓷ ꓡꓰ ꓝꓲ꓿ ꓣꓳꓽ ꓠꓯꓸꓼ ꓗꓪ ꓗꓸ ꓛꓲˍ ꓟ ꓦꓬꓼ ꓠꓬꓲ ꓒꓬꓱꓼ ꓡ ꓠꓹ ꓟ ꓐꓱ ꓶ ꓠꓽ ꓣꓳꓽ ꓚꓲ ꓛꓬ ꓢꓯꓼ ꓕꓴ ꓠꓽ ꓔ ꓡꓳ꓿ ꓠ ꓡꓳ ꓘꓳ ꓙ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ꓿